ꓟꓵꓽ ꓗꓳꓹ ꓓꓵ ꓓꓵ ꓗꓪ ꓔꓬ ꓟ ꓠꓯꓸ ꓠꓸ ꓢꓴ ꓬꓲꓼ ꓤ ꓠꓬꓲ ꓤ ꓒꓴ ꓮꓽ ꓙꓵ ꓔꓯ RVA ꓡꓲ ꓢꓴ ꓗꓪ ꓐꓰ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓟ ꓐꓱ ꓶ ꓔꓶ ꓫꓵ ꓔꓶ ꓙꓰ ꓔꓶ ꓟ ꓙꓴ ꓔꓯ ꓐꓯ ꓟꓴ ꓖꓽ ꓟ ꓙꓵꓹ ꓗꓪ ꓪꓴꓽ ꓒꓬꓽ ꓘꓴ ꓔꓶ ꓙꓴ ꓔꓯ ꓐꓯ ꓟꓴ ꓖꓶ ꓩꓴ ꓡ ꓥꓳ꓿ ꓪꓴꓽ ꓒꓬꓽ ꓘꓴ ꓔꓯ ꓠꓬ ꓟꓶ ꓦ ꓦ ꓞꓲ ꓡꓳꓹ ꓬꓰ ꓔꓬ ꓟ 9 ꓦ ꓗꓪ ꓐꓰ 11 ꓦ ꓘꓴ ꓗꓪ ꓔꓶ ꓐ ꓡ ꓡꓳ꓿ ꓪꓴꓽ ꓒꓬꓽ ꓘꓴ ꓔꓯ ꓔꓶ ꓕꓯ ꓬꓲ ꓜꓲ ꓡꓲ ꓤ ꓐꓱ ꓶ ꓔꓶ ꓖꓴ ꓢꓲ ꓖꓶ ꓤ ꓤ ꓫꓬꓹ ꓢꓲ ꓥ ꓟꓲ ꓖꓳ ꓡꓱ ꓟꓽ ꓥ ꓠꓬ ꓔꓶ ꓓꓴ ꓬꓲ ꓟꓲ ꓫꓬꓹ ꓖꓶ ꓢꓲ ꓬꓲ ꓫꓵ ꓫꓵ ꓢꓲ ꓠꓬꓲ ꓬꓲ ꓫꓵ ꓗꓪ ꓐꓰ ꓬꓲ ꓜꓲ ꓡꓲ ꓤ ꓣꓱꓽ ꓡ ꓗꓸ ꓠꓯ ꓬꓲ ꓒꓬꓽ ꓡꓯ ꓡꓲ ꓒꓬꓽ ꓗꓪ ꓐꓰ ꓞꓳ ꓒꓬꓽ ꓞꓲ ꓓꓳ ꓡ ꓕꓯ ꓙꓵꓻ ꓔꓶ ꓐ ꓡ ꓡꓳ꓿ ꓖꓳ ꓡꓱ ꓙꓵꓻ ꓔꓶ ꓕꓯ ꓕꓲ ꓜꓲ ꓐꓰ ꓕꓲ ꓜꓲ ꓕꓲ ꓑꓰ ꓖꓶ ꓶ ꓢꓲ ꓔꓶ ꓠꓽ ꓔ ꓥ꓿ ꓒꓬꓽ ꓘꓴ ꓜꓲ ꓕꓲ ꓟ ꓔꓯ ꓠꓬ ꓣꓳ ꓔꓶ ꓓꓴ ꓐꓱ ꓶ ꓬꓲ ꓟꓲ ꓓꓽ ꓟ ꓟꓽ ꓙꓳ ꓥ ꓟꓲ ꓦꓲ ꓗ ꓡꓯ ꓗ ꓞꓲ ꓕꓲ ꓞꓳ ꓡꓳ ꓗꓪ ꓔꓶ ꓐ ꓡ ꓡꓳ ꓫꓵꓽ ꓥꓳ꓿ ꓕꓲ ꓗꓹ ꓕꓲ ꓧꓪ ꓔꓶ ꓔ ꓟ ꓪꓴꓽ ꓒꓬꓽ ꓘꓴ ꓜꓲ ꓠꓬ ꓬꓲ ꓘꓴ ꓟꓽ ꓒꓱ ꓡ ꓫꓵꓽ ꓙꓳ ꓗꓪ ꓡꓳ꓿ ꓕꓱ ꓟ ꓠꓬ ꓟꓵꓽ ꓘꓳꓼ ꓪꓴꓸ ꓠꓬꓲ ꓥ ꓟꓲ ꓒꓱ ꓡ ꓗꓪ ꓡꓳ꓿ ꓟꓽ ꓟ ꓟ ꓬꓲ ꓫꓵꓸ ꓔꓶ ꓪ ꓡꓰ ꓟ ꓪꓴꓸ ꓠꓬꓲ ꓟꓲ ꓬꓲ ꓘꓴ ꓟꓽ ꓒꓱ ꓡ ꓫꓵꓽ ꓙꓳ ꓥꓳ꓿ ꓪꓴꓽ ꓒꓬꓽ ꓘꓴ ꓜꓲ ꓠꓬ ꓬꓲ ꓦꓬꓼ ꓠꓬꓲ 90 ꓠꓬꓲ ꓗꓪ ꓐꓰ 140 ꓠꓬꓲ ꓗꓪ ꓛꓲ꓾ ꓕꓲ ꓗꓹ ꓕꓲ ꓚꓳ ꓟ ꓠꓬ 160 ꓠꓬꓲ ꓗꓪ ꓛꓲ ꓙꓳ ꓡꓳ꓿ ꓬꓲ ꓦꓬꓼ ꓠꓬꓲ 160 ꓠꓬꓲ ꓗꓪ ꓛꓲ ꓙꓳ ꓟ ꓬꓲ ꓜꓲ ꓚꓳ ꓔꓯ ꓠꓬ ꓙ ꓟꓵꓽ ꓗꓪ ꓔꓶ ꓟꓬ ꓡꓳ꓿ ꓕꓱ ꓟ ꓔꓯ ꓡꓱꓸ ꓟꓵꓽ ꓗꓪ ꓔꓶ ꓪ ꓡꓰ ꓠꓬ ꓬꓲ ꓘꓴ ꓟꓽ ꓒꓱ ꓡ꓿ ꓔꓶ ꓟ ꓟꓳꓼ ꓡꓳ ꓡꓰ ꓟꓲ ꓔꓶ ꓟꓬ ꓡꓰ ꓢꓲ ꓙ ꓞꓲ ꓗꓴ ꓡꓰ ꓢꓲ ꓠꓬꓲ ꓞꓹ ꓞꓲ ꓕꓯ ꓪꓴꓽ ꓡ ꓠꓬ ꓬꓲ ꓘꓴ ꓟꓽ ꓒꓱ ꓡꓺꓳ꓿ ꓪꓴꓽ ꓒꓬꓽ ꓘꓴ ꓔꓯ ꓑꓶꓸ ꓬꓲ ꓗꓴꓷꓼ ꓫꓴ ꓪ ꓞꓲ ꓟꓵꓽ ꓗꓪ ꓕꓲ ꓘꓳꓼ ꓡꓱꓸ ꓔꓶ ꓒꓱ ꓡ ꓥ ꓟꓲ ꓪ ꓓꓲ ꓟꓵꓽ ꓐꓴ ꓗꓪ ꓠꓬ ꓙ ꓞꓲ ꓗꓪ ꓔꓶ ꓕꓯ ꓡꓰ ꓔꓶ ꓒꓱ ꓡ ꓟ ꓥꓳ꓿ ꓬꓲ ꓘꓴ ꓪꓴꓽ ꓡ ꓠꓽ ꓫꓬꓹ ꓖꓽ ꓟ ꓗꓪ ꓪꓴꓽ ꓒꓬꓽ ꓘꓴ ꓜꓲ ꓔꓯ ꓠꓯꓼ ꓠꓯꓼ ꓔꓶ ꓖꓶ꓿ 9 ꓦ ꓕꓯ ꓬꓲ ꓫꓵꓸ ꓫꓵꓸ ꓢꓲ ꓬꓲ ꓜꓲ ꓡꓲ ꓤ ꓣꓱꓽ ꓡ ꓗꓸ ꓠꓯ ꓬꓲ ꓞꓲ ꓗꓪ ꓬꓲ ꓒꓬꓽ ꓡꓲ ꓒꓬꓽ ꓗꓪ ꓐꓰ ꓞꓳ ꓒꓬꓽ ꓞꓲ ꓚꓳ ꓡ ꓕꓯ ꓬꓲ ꓟꓲ ꓗꓪ ꓙꓵꓹ ꓔꓶ ꓖꓶ꓿ ꓬꓲ ꓟꓲ ꓗꓪ ꓮꓸ ꓠꓬꓲ ꓛꓲ 40 ꓟꓵ ꓛꓲ ꓟꓬꓽ ꓟꓬꓽ ꓧꓳꓽ ꓖꓶ ꓠ ꓗꓹ ꓡꓳ꓿ ꓝꓮꓲ ꓠꓬ ꓔꓶ ꓔ ꓟ ꓬꓲ ꓟꓲ ꓗꓪ ꓬꓲ ꓟꓲ ꓮꓽ ꓘꓶꓸ ꓜꓴ ꓡꓰ ꓠꓬ ꓬꓲꓻ ꓙ ꓟꓲ ꓧꓳꓽ ꓖꓶ ꓠ ꓗꓹ ꓡꓳ꓿ ꓪꓴꓽ ꓒꓬꓽ ꓘꓴ ꓔꓯ ꓠꓬ ꓔꓶ ꓖꓶ ꓗꓸ ꓠꓯ 90 ꓠꓬꓲ ꓗꓪ ꓐꓰ 150 ꓠꓬꓲ ꓘꓴꓽ ꓗꓪ ꓬꓲ ꓘꓴ ꓶꓼ ꓫ ꓐ ꓡ ꓡꓳ꓿ ꓮꓽ ꓟꓶ ꓐꓯ ꓟꓴ ꓖꓶ ꓖꓶ ꓟ ꓪꓴꓽ ꓒꓬꓽ ꓘꓴ ꓜꓲ ꓔꓯ ꓠꓬ ꓢꓯꓼ ꓑꓬꓱꓽ ꓬꓰ ꓠꓲꓹ ꓑꓲ ꓠꓬ ꓑꓰꓸ ꓛꓲ ꓗꓪ ꓐꓯ ꓔ ꓟ ꓔꓯ ꓝꓸ ꓢꓲ RVA ꓡꓲ ꓢꓴ ꓗꓪ ꓐꓰ ꓐꓯ ꓟꓸ ꓖꓶ ꓩꓴ ꓡ ꓟ ꓥ ꓡꓳ꓿ ꓕꓱ ꓟ ꓘꓴ ꓗꓪ ꓐꓯ ꓟꓽ ꓑꓰ ꓐꓯ ꓟꓽ ꓞꓲ ꓟ ꓙꓳ ꓠꓬ ꓣꓱꓽ ꓞꓹ ꓟ ꓙꓳ ꓠꓬ ꓗꓳ ꓟꓯꓸ ꓗꓪ ꓐꓰ ꓕꓲ ꓚ ꓙꓳ ꓬꓲ ꓖꓶ ꓩꓴ ꓡꓯ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓔꓯ ꓮ ꓘꓹ ꓫ ꓟꓳ ꓪ꓿